ꓙꓵ ꓢꓴ ꓔꓯ ꓧꓪ ꓧꓪ꓾ ꓠꓬꓲꓸ ꓠꓬꓲ ꓟꓸ ꓕꓳ ꓔꓯ RVA ꓡꓲ ꓢꓴ ꓢ ꓪꓰ ꓢꓲ ꓗꓪ ꓐꓰ ꓐꓯ ꓐꓶ ꓩꓴ ꓡ ꓥꓳ꓿ ꓓꓳ ꓫꓵ ꓕꓲ ꓠꓬ ꓒ ꓗꓸ ꓡꓳ ꓓꓳ ꓧꓪ ꓟ ꓡ ꓧꓳ ꓧꓪ ꓟ ꓗꓪ ꓫꓵ ꓟꓳ ꓞꓲ ꓫꓵ ꓟ ꓟꓳ ꓡꓰ ꓟ ꓓꓳ꓿ ꓓꓳ ꓫꓵ ꓠꓬꓲ ꓟꓬ ꓟ ꓐꓲ ꓜꓳ ꓠꓴ ꓢꓯꓼ ꓢꓷꓸ ꓠꓲ ꓜꓳ ꓢꓴ ꓥꓪ ꓣꓳ ꓡꓲ ꓡ ꓟ ꓓꓳ꓿ ꓓꓳ ꓫꓵ ꓢ ꓠꓬ ꓜ ꓝꓲ ꓝꓲ ꓟ ꓦꓬꓼ ꓠꓬꓲ ꓠꓬ ꓣꓳ ꓠꓲꓹ ꓟ ꓒꓳ ꓡꓶꓸ ꓠꓹ ꓟ ꓒꓳ ꓡꓲ ꓡ ꓠꓹ ꓟ ꓬꓲ ꓙꓲ ꓖ ꓟ ꓦꓬꓼ ꓠꓬꓲ ꓥ ꓡꓳ ꓐꓰ ꓔꓲ ꓒ ꓪ ꓔꓲ ꓒ-ꓣ-ꓢꓲ ꓡꓰ ꓐꓯ ꓟ ꓓꓳ꓿ ꓓꓳ ꓫꓵ ꓕꓲ ꓔꓯ ꓐꓯ ꓟꓴ ꓖꓶ ꓩꓴ ꓡ ꓥꓳ꓿ ꓗꓸ ꓛꓲ ꓗꓴꓷꓼ ꓫꓴ ꓒ ꓗꓸ ꓡꓳ ꓒꓱ ꓟꓯꓸ ꓡꓲ ꓙꓽ ꓘꓹ ꓗꓪ ꓟ ꓔꓲ ꓔꓳ ꓡꓳ ꓗꓳ ꓟ ꓠꓲ ꓟꓬꓱꓽ ꓗꓪ ꓠꓬꓲ ꓦ ꓠꓬꓲ ꓞꓲ ꓦꓲ ꓠꓬꓲ ꓕꓯ ꓡꓳ ꓓꓳ ꓧꓪ ꓟ ꓪꓴꓸ ꓠꓬꓲ ꓞꓳ ꓤ ꓡꓲ ꓞꓲ ꓣꓳ ꓞꓲ ꓒꓲꓼ ꓬꓰ ꓟꓶ ꓬꓰ ꓢꓲ ꓮ ꓟꓲ ꓗꓪ ꓞꓲ ꓞꓳ ꓟꓳ ꓞꓲ ꓫꓵ ꓟꓳ ꓔꓯ ꓟꓳ ꓡꓰꓳ ꓐꓰ ꓖꓳ ꓗꓪ ꓔꓬ ꓢꓴ ꓐꓴ ꓡꓰ ꓐꓯ ꓔ ꓡꓳ ꓐꓰ ꓢꓲ ꓪꓽ ꓡꓳ꓿ ꓡꓳ ꓓꓳ ꓧꓪ ꓟ ꓡ ꓧꓳ ꓧꓪ ꓟ ꓗꓪ ꓐ ꓬꓰ ꓢꓴ ꓐꓴ ꓠꓬ ꓗꓳ ꓟ ꓠꓲ ꓗꓪ ꓑꓳꓼ ꓧꓪ ꓢꓴ ꓒꓵꓽ ꓡꓳ ꓓꓰ ꓧꓪ ꓢꓴ ꓐꓴ ꓥ ꓡꓳ ꓐꓰ ꓮ ꓟꓲ ꓢꓲ ꓪꓽ ꓡꓳ꓿ ꓒ ꓗꓸ ꓡꓳ ꓒꓱ ꓗꓪ ꓗꓳꓸ ꓗꓷ ꓟ ꓞꓲ ꓠꓬꓲ ꓦ ꓡꓳꓹ ꓬꓰ ꓔꓬ ꓕꓯ ꓡꓳ ꓓꓳ ꓧꓪ ꓟ ꓡ ꓧꓳ ꓧꓪ ꓟ ꓪꓴꓸ ꓠꓬꓲ ꓞꓳ ꓤ ꓦꓲ ꓞꓲ ꓣꓳ ꓫꓵ ꓗꓷ ꓢꓲ 2022 ꓘꓳꓼ 5 ꓦ 23 ꓠꓬꓲ ꓕꓯ ꓠꓬ ꓪꓰ ꓘꓹ ꓟꓳ ꓗꓪ ꓡꓳ ꓓꓳ ꓧꓪ ꓟ ꓡ ꓧꓳ ꓧꓪ ꓟ ꓪꓴꓸ ꓠꓬꓲ ꓑꓳꓼ ꓧꓪ ꓢꓴ ꓒꓵꓽ ꓡꓳ ꓓꓰ ꓧꓪ ꓢꓴ ꓬꓲ ꓦꓬ ꓣꓳ ꓟꓽ ꓞꓲ ꓫꓵ ꓗꓷ ꓟ ꓥꓳ ꓐꓰ RFA ꓓꓳ ꓗꓪ ꓐꓯ ꓔ ꓡꓳ꓿ ꓓꓳ ꓫꓵ ꓠꓬꓲ ꓟꓬ ꓟ ꓐꓲ ꓜꓳ ꓠꓴ ꓢꓯꓼ ꓢꓷꓸ ꓠꓲ ꓜꓳ ꓢꓴ ꓥꓪ ꓣꓳ ꓡꓲ ꓡ ꓟ ꓓꓳ꓿ ꓮ ꓟꓲ 2022 ꓘꓳꓼ 3 ꓦ 2 ꓠꓬꓲ ꓕꓯ ꓟꓬ ꓟ ꓗꓴꓷꓼ ꓗꓪ ꓟꓬꓱ ꓓꓳ ꓙꓳ ꓟ ꓐꓲ ꓜꓳ ꓠꓴ ꓢꓯꓼ ꓢꓷꓸ ꓠꓲ ꓜꓳ ꓢꓴ ꓥꓪ ꓣꓳ ꓔꓯ ꓐꓱ ꓓꓴ ꓗꓪ ꓐꓰ ꓡꓲ ꓩꓴ ꓗꓷꓳ꓿ ꓡꓲ ꓗꓷ ꓟ ꓥꓪ ꓣꓳ ꓠꓬ ꓑꓬꓱ ꓔꓲ ꓪꓴ꓾ ꓲ ꓓꓵꓽ ꓙꓳ ꓢꓲ꓾ ꓡꓴ ꓟꓰ꓾ ꓑꓮꓲ ꓔ ꓖꓴ꓾ ꓪꓯꓼ ꓐꓴ ꓥ ꓡꓳ꓿ ꓗꓴꓷꓼ ꓫꓬꓹ ꓜꓶꓻ ꓟ ꓗꓪ ꓬꓲ ꓪꓽ ꓢꓷꓸ ꓠꓲ ꓣꓱꓽ ꓢꓲ ꓔ ꓠꓹ ꓟ ꓡꓲ ꓖꓶ ꓟ ꓥ ꓡꓳ ꓐꓰ ꓟꓬ ꓪꓽ ꓓꓰ ꓫꓵ ꓔꓳ ꓗꓪ ꓐꓯ ꓩꓴ ꓡ ꓡꓳ꓿ ꓪꓯꓼ ꓪꓰ ꓟꓲ ꓔ ꓔꓯ ꓠꓬ ꓐꓯ ꓟꓴ ꓕꓲ ꓚꓴ ꓗꓪ ꓐꓰ ꓩꓴ ꓗꓸ ꓥ ꓟꓲ ꓠꓱꓸ ꓐꓯ ꓕꓲ ꓚꓴ ꓗꓪ ꓐꓰ ꓞꓳ ꓡꓴ ꓔ ꓢꓰ ꓡꓳ ꓐꓯ ꓡꓳ꓿ ꓟꓽ ꓞꓳ ꓠꓹ ꓔ ꓟ ꓗꓪ ꓞꓳ ꓡꓴ ꓢꓲ ꓡꓲ ꓖꓶ ꓡ ꓟ ꓔꓯ ꓫꓸ ꓟꓳ ꓐꓯ ꓟꓽ ꓛꓵ ꓐꓰ ꓙꓽ ꓘꓶꓽ ꓢꓴ ꓐꓴ ꓐꓰ ꓑ ꓫꓬꓼ ꓐꓴ ꓡꓰ ꓐꓯ ꓔꓬ ꓡꓳ꓿ ꓟꓬꓱ ꓓꓳ ꓙꓳ ꓟ ꓟꓴꓽ ꓗꓪ ꓗꓪ ꓒ ꓢꓳ ꓒꓳ ꓘꓪ ꓑꓳ ꓑꓳ ꓬꓰ ꓔꓯ ꓕꓳ ꓶ ꓐꓳ ꓟ ꓪꓯꓼ ꓪꓰ ꓟꓲ ꓔꓯ ꓐꓴ ꓮ ꓟꓬꓹ ꓐꓱ ꓓꓴ ꓗꓪ ꓔꓬ ꓢꓰ ꓡꓳ ꓐꓰ The Lisu Times ꓔꓳ ꓗꓪ ꓐꓯ ꓔ ꓡꓳ꓿ ꓓꓳ ꓫꓵ ꓢ ꓚ ꓚ ꓚ ꓟ ꓦꓬꓼ ꓠꓬꓲ ꓠꓬ ꓣꓳ ꓠꓲꓹ ꓟ ꓒꓳ ꓡꓶꓸ ꓠꓹ ꓟ ꓒꓳ ꓡꓲ ꓡ ꓠꓹ ꓟ ꓬꓲ ꓙꓵꓽ ꓖꓶ ꓟ ꓦꓬꓼ ꓠꓬꓲ ꓥ ꓡꓳ ꓐꓰ ꓔꓲ ꓒ ꓪ ꓔꓲ ꓒ-ꓣ-ꓢꓲ ꓡꓰ ꓐꓯ ꓟ ꓓꓳ꓿ ꓮ ꓟꓲ ꓗꓪ ꓒꓴ ꓟꓲ ꓑꓮꓲ ꓘꓴꓽ ꓦ ꓟꓲ ꓑꓮꓲ ꓗꓪ ꓐꓰ ꓪꓴꓸ ꓔꓴˍ ꓟ ꓜꓽ ꓓꓴ ꓝꓲˍ ꓟ ꓦꓬꓼ ꓠꓬꓲ ꓔꓯ ꓬꓲ ꓜꓴ ꓗꓳꓸ ꓙꓰ ꓐ ꓡ ꓠꓹ ꓟ ꓚ ꓖꓶ ꓡꓯ꓿ ꓪꓴ-ꓢ ꓐꓯ ꓘꓶꓽ ꓔꓯ ꓠ ꓠꓹ ꓘꓳ ꓣꓴˍ ꓟ ꓪꓽ ꓘꓴˍ ꓟ ꓣꓱꓽ ꓞ ꓢꓴ ꓐꓴ ꓔꓯ ꓐꓱ ꓖꓶˍ ꓟ ꓗꓪ ꓐꓰ ꓫꓱꓸ ꓤ ꓓꓴ ꓟꓬꓱꓽ ꓬꓰ ꓢꓲ ꓣꓳ ꓠꓲꓹ ꓟ ꓔꓯ ꓒꓳꓹ ꓡꓰ ꓠꓹ ꓟ ꓬꓲ ꓙꓵꓻ ꓖꓶˍ ꓟ ꓦꓬꓼ ꓠꓬꓲ ꓥ ꓡꓳ ꓐꓰ ꓔꓲ ꓒ ꓪ ꓔꓲ ꓩ-ꓣ-ꓢꓲ ꓡꓰ ꓐꓯ ꓔ ꓡꓳ꓿ ꓝꓮꓲ ꓠꓬ ꓜꓽ ꓓꓴ ꓝꓲˍ ꓟ ꓦꓬꓼ ꓠꓬꓲ ꓪꓴꓸ ꓔꓴˍ ꓟ 3 ha 2 ꓠꓬꓲ ꓠꓬ ꓬꓴ-ꓗꓷ-ꓣꓷ ꓗꓪ ꓢꓲ ꓡꓲ ꓡꓲ ꓠꓹ ꓟ ꓐꓱ ꓶ ꓜꓽ ꓓꓴ ꓝꓲ ꓢꓲ ꓪꓽ ꓘꓴ ꓖꓶ ꓠꓹ ꓟ ꓐꓱ ꓶ ꓢꓲ ꓜꓽ ꓟꓳ ꓜꓽ ꓔ ꓟ ꓦꓬꓼ ꓠꓬꓲˍ ꓟꓲ ꓥ ꓡꓳ ꓐꓰ ꓔꓲ ꓒ ꓪ ꓔꓲ ꓩ-ꓣ-ꓢꓲ ꓡꓰ ꓐꓯ ꓔ ꓡꓳ ꓐꓰ CNN Catholic News Agency ꓓꓳ ꓗꓪ ꓐꓯ ꓔ ꓟ ꓥ ꓡꓳ꓿ ꓠ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓔꓯ ꓮꓽ ꓘꓹ ꓫꓸ ꓟꓳ ꓪ꓿ ꓥꓪ ꓠꓬ ꓢꓲ-ꓢꓲ-ꓡꓲ-ꓬ ꓘꓴ ꓢꓲ ꓟꓲ ꓥ ꓡꓳ꓿